ꓡꓲ-ꓢꓴ ꓔꓯ ꓓꓴ ꓫꓵ ꓚꓳ ꓟꓶ ꓚ ꓔꓶ ꓗꓪ ꓐꓰ ꓡꓲ-ꓢꓴ ꓥꓳ ꓠ ꓠꓹ ꓗꓴ ꓢꓴ ꓮꓽ ꓙꓵ ꓢꓲ ꓔꓯ ꓝꓮꓲ ꓕꓲ ꓧꓪ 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 ꓐꓰ ꓐꓯ ꓩꓴ ꓡ ꓥꓳ꓿ ꓥ ꓪ ꓟꓲ ꓟꓲ ꓥ ꓟꓲ ꓗꓴ ꓗꓹ ꓟ ꓒꓬꓱꓼ ꓗꓹ ꓟ ꓫꓵꓽ ꓪꓴꓽ ꓔꓯ ꓡꓯꓼ ꓫꓵ ꓚ ꓟꓸ ꓖꓶ ꓩꓴ ꓡ ꓥꓳ꓿ ꓓꓳ ꓫꓵ ꓬꓲ ꓪꓴꓸ ꓕꓲ ꓟ ꓗꓪ ꓠꓽ ꓠꓲ ꓕꓯ ꓗꓴꓷꓼ ꓙꓵꓽ ꓜꓴ ꓟꓲꓽ ꓢꓲꓽ ꓒ ꓓꓽ ꓟ ꓔꓯ ꓬꓲ ꓙꓵꓽ ꓪ ꓠꓬꓲ ꓖꓴ ꓗꓪ ꓐꓰ ꓫꓱꓸ ꓙꓰ ꓠꓹ ꓟ ꓐꓱ ꓶ ꓑ ꓢꓰꓽ ꓐꓴ ꓠꓬꓲ ꓮꓽ ꓘꓶꓸ ꓘꓴ ꓓꓰꓽ ꓔꓬ ꓡꓳ꓿ ꓮꓸ ꓫꓵ ꓑꓶꓸ ꓓꓴ ꓐꓯ ꓠꓬꓲ COVID-19 ꓠꓻ ꓫꓵꓽ ꓕꓱ ꓕꓲ ꓟ ꓟ ꓔꓯ ꓙꓲ ꓙꓲˍ ꓐꓰ ꓬꓰ ꓟꓽ ꓗꓴꓸ ꓔ ꓟ ꓑꓶꓸ ꓓꓴ ꓑ ꓢꓰꓽ ꓐꓴ ꓠꓽ ꓠꓲ ꓠꓲꓹ ꓟ ꓦꓶ ꓔꓴ ꓡ ꓟ ꓥ ꓢꓲ ꓠꓬꓲ ꓬꓲ ꓙꓵꓽ ꓪ ꓠꓬꓲ ꓖꓴ ꓗꓪ ꓐꓰ ꓫꓱꓸ ꓙꓰ ꓠꓹ ꓟ ꓕꓱ ꓡꓱ ꓘꓴ ꓓꓰꓽ ꓔꓬ ꓡꓳ꓿ ꓖꓳ ꓟ ꓑꓶꓸ ꓓꓴ ꓐꓬꓱꓽ ꓕꓱ ꓟ ꓠꓽ ꓠꓲ 8 ꓦ ꓟ 1 ꓠꓬꓲ 2021 ꓘꓳꓼ ꓗꓪ ꓐꓯ-ꓗꓴ ꓡꓳ ꓒꓱ ꓗꓪ ꓕꓯ ꓗꓴꓷꓼ ꓗꓪ ꓟ ꓑ ꓫꓵꓽ ꓐꓴ ꓘꓴ ꓔꓬ ꓟ ꓥ ꓡꓳ꓿ ꓓꓳ ꓫꓵ ꓠꓬꓲ ꓟ ꓕꓲ ꓟ ꓗꓪ ꓠꓽ ꓠꓲ ꓟꓬ-ꓟ ꓗꓴꓷꓼ ꓗꓪ 8 ꓦ ꓟ 1 ꓠꓬꓲ 2021 ꓘꓳꓼ ꓗꓪ ꓠꓽ ꓠꓲ caretaker government ꓦꓲ ꓡꓳꓸ ꓗꓴꓷꓼ ꓙꓵꓽ ꓜꓴ ꓐꓯ ꓢꓲ ꓕꓲ ꓟ ꓒꓴ ꓩꓴ ꓡ ꓡꓳ꓿ ꓧꓶꓸ ꓕꓯ ꓕꓽ ꓠꓽ ꓠꓲ State Administration Council ꓗꓪ ꓚꓴꓸ ꓙꓵꓽ ꓔꓬ ꓫꓵꓽ ꓥ ꓪ꓿ ꓖꓳ ꓡꓱ ꓥ ꓟꓲ ꓕꓱ ꓕꓲ ꓟ ꓟ ꓙꓳˍ ꓖꓶ ꓠꓲ ꓮ ꓟꓶ caretaker government ꓕꓱ ꓕꓲ ꓟ ꓟ ꓮ ꓡꓲ ꓗꓹ ꓢꓲ ꓒꓴ ꓢꓯꓼ ꓐꓯ ꓕꓯ ꓠꓽ ꓠꓲ ꓮ ꓟꓶ ꓡ ꓠꓹ ꓟ 9 ꓦ ꓟ ꓘꓴꓽ ꓗꓪ ꓕꓲ ꓟꓲ ꓠꓯ ꓫꓸ ꓪ ꓖꓪꓽ ꓙꓴ ꓜꓲꓼ ꓓꓴ ꓓꓽ ꓟ ꓗꓪ ꓑ ꓢꓯꓼ ꓗꓪ ꓚꓴꓸ ꓢꓲ ꓔ ꓟ NUG ꓕꓱ ꓕꓲ ꓟ ꓔꓯ ꓔꓳꓹ ꓡꓯꓽ ꓘꓳ ꓠꓹ ꓟ ꓐꓱ ꓥ ꓡꓳ ꓐꓯˍ ꓡꓳ꓿ ꓮ ꓡꓲ ꓗꓹ ꓢꓲ ꓐꓯ ꓠꓬꓲ ꓥꓪ ꓠꓴꓽ ꓢꓲ ꓠꓲ ꓚꓵ ꓚꓵ ꓗꓴꓷꓼ ꓗꓪ ꓟ ꓙꓵꓽ ꓜꓴ ꓥ ꓡꓳ ꓐꓰ ꓐꓯˍ ꓟ ꓫꓸ ꓪ ꓢꓷꓸ ꓢꓴ ꓗꓪ ꓐꓰ ꓕꓱ ꓡꓱ ꓐꓯ ꓔ ꓡꓳ꓿ ꓓꓳ ꓫꓵ ꓢ ꓟ ꓕꓲ ꓟ ꓗꓪ ꓠꓽ ꓠꓲ ꓬꓲ ꓪꓽ ꓢ ꓑꓸ ꓡ ꓖꓶ ꓠꓲ ꓟꓷꓽ ꓠꓷꓹ ꓑꓲꓸ ꓓꓴ ꓟꓽ ꓢꓲ ꓑꓲꓸ ꓔ ꓐꓰ ꓐꓯˍ ꓟ ꓓꓴꓽ ꓥ ꓡꓳ꓿ ꓑꓳ ꓔ ꓙꓳ ꓦꓲ ꓠꓽ ꓔꓶꓸ ꓙ ꓖꓴ ꓗꓪ ꓢꓲ ꓕꓲ ꓧꓶꓹ ꓔꓯ ꓘꓱꓹ ꓔꓬ ꓟ ꓬꓲ ꓒ ꓬꓲ ꓤ ꓢ ꓑꓸ ꓡ ꓐꓬꓱꓽ ꓥ ꓟꓲ ꓟꓽ ꓢꓲ ꓑꓲꓸ ꓔ ꓪ꓿ ꓑꓳ ꓔ ꓗꓪ COVID-19 ꓠꓻ ꓢꓴ 100 ꓣꓳ ꓟꓽ ꓞꓲ ꓟꓬꓽ ꓡ ꓔꓬ ꓠꓬꓲ ꓕꓲ ꓐꓱ ꓞꓳ ꓘꓹ ꓗꓪ ꓠꓽ ꓠꓲ ꓓꓵꓽ ꓓꓴ ꓟꓽ ꓓ ꓠ ꓐꓱ ꓕꓴꓽ ꓔ ꓟ ꓥ ꓟꓲ ꓙꓳ ꓡ ꓡꓳ꓿ ꓓꓳ ꓫꓵ ꓡꓲ ꓟ ꓕꓲ ꓟ ꓗꓪ ꓠꓽ ꓠꓲ ꓟꓬ-ꓟ ꓗꓴꓷꓼ ꓔꓯ ꓟꓯꓼ ꓐꓴ ꓡꓰ ꓠꓬꓲ ꓘꓳ ꓐꓶꓽ ꓙꓲꓽ ꓓꓴ ꓥꓳ ꓐꓰ ꓐꓯˍ ꓟ ꓓꓳꓽ ꓥ ꓡꓳ꓿ ꓟꓯꓼ ꓜꓲꓽ ꓓꓽ ꓟ ꓟꓬꓱ ꓮꓳ ꓡ ꓠꓬꓲ State Administration Council ꓦ ꓐ 8 ꓟ ꓗꓷ ꓡꓰ ꓕꓯ ꓦꓲ ꓡꓳꓸ ꓗꓴꓷꓼ ꓙꓵꓽ ꓜꓴ caretaker government ꓕꓲ ꓟ ꓒꓴ ꓗꓷ ꓡ ꓢꓲ ꓬꓲ ꓠꓬ ꓟꓲꓽ ꓢꓲꓽ ꓒ ꓓꓽ ꓟ Prime Minister ꓙꓵꓽ ꓪ ꓣꓴ ꓔ ꓢꓲ 2023 ꓘꓳꓼ ꓗꓪ ꓛꓲ ꓟꓬ-ꓟ ꓗꓴꓷꓼ ꓔꓯ ꓙꓵꓽ ꓙꓰ ꓓꓴ ꓥꓳ ꓐꓰ 2021 ꓘꓳꓼ 8 ꓦ ꓟ 1 ꓠꓬꓲ ꓕꓯ ꓫꓸ ꓕꓱ ꓢꓷꓸ ꓙ ꓟꓳ ꓙ ꓩꓴ ꓡ ꓡꓳ꓿ ꓝꓮꓲ ꓕꓲ ꓟꓶ ꓟꓶ ꓞꓲ ꓟꓬ-ꓟ ꓗꓴꓷꓼ ꓗꓪ 28 ꓑꓮꓸ ꓔꓲ ꓠꓽ ꓠꓲ ꓟꓯꓼ ꓜꓲꓼ ꓗꓽ ꓓꓽ ꓟ ꓬꓰˍ ꓟ ꓟꓲꓽ ꓔꓯ ꓪꓺ ꓡꓳ ꓐꓰ ꓘꓴ ꓣꓴˍ ꓟ ꓓꓳꓽ ꓥ ꓡꓳ꓿ 2021 ꓘꓳꓼ 8 ꓦ ꓟ 4 ꓠꓬꓲ ꓕꓯ ꓟꓬ ꓟ ꓗꓴꓷꓼ ꓗꓪ ꓟ 28 ꓑ ꓔꓲ ꓠꓬꓲ ꓮ ꓟꓶ ꓟꓯꓼ ꓜꓲꓽ ꓗ ꓓꓽ ꓟ ꓗꓴꓷꓼ ꓙꓵꓽ ꓚꓱꓹ ꓧꓳꓹ ꓟꓴ ꓔꓬ ꓟ ꓔꓯ ꓓꓳꓹ ꓟꓴ ꓘꓳ ꓣꓴˍ ꓟ ꓠꓲꓹ ꓡꓴꓽ ꓟꓴ ꓖꓶ ꓓꓴ ꓡ ꓡꓳ꓿ COVID-19 ꓟꓲꓽ ꓬꓰˍ ꓟ ꓗꓴꓷꓼ ꓙꓵꓽ ꓜꓴ ꓫꓬꓹ ꓡꓶꓸ ꓫꓬꓹ ꓑꓱˍ ꓟ ꓔꓯ ꓮꓽ ꓘꓶꓸ ꓙꓳˍ ꓡꓳ ꓐꓰ ꓘꓳ ꓣꓴ ꓓꓳꓹ ꓟꓴ ꓘꓶꓽ ꓫꓸ ꓕꓱ ꓢꓲ ꓝꓮꓲ ꓟꓲ ꓠꓯ ꓗꓴꓷꓼ ꓜꓴ ꓜꓲꓼ ꓓꓴ ꓗꓪ ꓫꓸ ꓕꓱ ꓔꓬ ꓢꓴ ꓟꓬ ꓟ ꓗꓴꓷꓼ ꓝꓲ ꓓꓴ ꓓꓽ ꓟ ꓚꓳ ꓟꓳ ꓕꓴ ꓠꓬꓲ ꓗꓴꓷꓼ ꓔꓯ ꓒꓳꓹ ꓔꓳ ꓢꓴ ꓥ ꓠꓬꓲ ꓬꓲ ꓔꓯ ꓙꓻ ꓡꓰ ꓘꓳ ꓢꓴ ꓪꓴꓻ ꓥ ꓟꓲ ꓜꓲꓽ ꓜꓲ ꓑꓲꓹ ꓑꓲꓹ ꓟꓽ ꓣꓳ ꓟꓽ ꓔꓱꓹ ꓬꓰ ꓢꓴ ꓔꓯ-ꓣꓳ-ꓣꓲ-ꓢꓲ ꓔꓯ ꓙꓻ ꓡꓰ ꓘꓳˍ ꓟ ꓢꓷꓸ ꓠꓯꓹ ꓡꓳ ꓐꓰ ꓐꓳ ꓔ ꓡꓳ꓿ ꓝꓮꓲ ꓕꓱ ꓟ ꓟꓽ ꓞꓲ ꓬꓲ ꓟꓶꓽ ꓕꓲ ꓟ ꓗꓪ ꓠꓽ ꓠꓲ ꓟꓬ ꓟ ꓗꓴꓷꓼ ꓫꓵꓽ ꓪꓴ ꓖꓪꓽ ꓙꓱ ꓠꓹ ꓟ ꓐꓱ ꓶ ꓮꓸ-ꓫꓲ-ꓬ ꓗꓴꓷꓼ ꓜꓴ ꓗꓪ ꓐꓰ ꓝꓲ ꓓꓴ ꓕꓲ ꓣꓳ ꓢꓲ ꓗꓷ ꓟ ꓓꓳꓽ ꓥ ꓡꓳ꓿ ꓟꓬ ꓟ ꓗꓴꓷꓼ ꓫꓵꓽ ꓪꓴ ꓔꓯ ꓫꓬꓹ ꓔꓱꓹ ꓫꓬꓼ ꓡꓶꓸ ꓠꓹ ꓟ ꓐꓰ ꓑ ꓫꓬꓼ ꓐꓴ ꓐꓱ ꓶ ꓬꓲꓻ ꓙ ꓚꓱꓹ ꓠꓯ ꓞꓲꓼ ꓠꓯ ꓟꓲ ꓬꓲꓻ ꓙ ꓚꓱꓹ ꓖꓪꓽ ꓙꓱ ꓢꓴ ꓟꓬ ꓟ ꓗꓴꓷꓼ ꓐꓱ ꓶ ꓮꓸ-ꓫꓲ-ꓬ ꓗꓴꓷꓼ ꓜꓴ ꓝꓲ ꓓꓴ ꓐꓯ ꓢꓲ ꓐ-ꓣꓳ-ꓠꓯ ꓗꓴꓷꓼ ꓐꓶꓽ ꓗꓴꓷꓼ ꓙꓻ ꓡꓯꓽ ꓘꓳ ꓢꓲꓽ ꓒ ꓮ-ꓣꓲ-ꓪꓽ ꓬꓴ-ꓢꓴ ꓔꓯ ꓢꓲ ꓗꓷꓳ ꓐꓰ ꓣꓲ-ꓮ-ꓕꓷ ꓡꓰ ꓠꓬꓲꓸ ꓠꓬꓲ ꓬꓲ ꓓꓳꓽ ꓐꓳ ꓩꓴ ꓡ ꓡꓳ꓿ ꓥ ꓪ ꓟꓲ ꓟꓲ ꓥ ꓟꓲ ꓣꓳ ꓡꓲ ꓢꓴ ꓓꓳ ꓫꓵ ꓝꓳꓹ ꓟꓴ ꓗꓪ ꓐꓰ ꓗꓳꓸ ꓗꓸ ꓟ ꓫꓵꓽ ꓪꓴ ꓔꓯ ꓕꓱ ꓡꓱ ꓡꓯꓼ ꓫꓵ ꓑ ꓙꓽ ꓪ ꓠꓬ ꓘꓶꓸ ꓗꓸ ꓛꓲ ꓓꓴ ꓙꓳˍ ꓡꓳ꓿ ꓖꓳ ꓡꓱ ꓠꓬꓲ ꓡ ꓠꓹ ꓟ ꓗꓪ ꓥ ꓟꓲ ꓡꓲ ꓢꓴ ꓓꓳ ꓫꓵ ꓝꓳꓹ ꓟꓴ ꓗꓪ ꓐꓰ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓮꓽ ꓙꓵ ꓢꓴ ꓔꓯ ꓡꓲ ꓢꓴ ꓓꓳ ꓫꓵ ꓝꓳꓹ ꓟꓴ ꓗꓪ ꓐꓰ ꓧꓪꓸ ꓧꓪ꓿